ꓡꓴꓽ ꓘꓹ ꓕꓶ 24 ꓕꓱ 5 ꓝꓲˍ ꓐꓰ 6 ꓝꓲ꓿ ꓖꓳ ꓕꓯ ꓤ ꓟꓶ ꓤ ꓐꓴ ꓦꓲ ꓡꓰ ꓢꓲ ꓟꓲ ꓛꓬ ꓗꓪ ꓟꓳꓼ ꓡꓰˍ ꓠꓬ ꓖꓳ ꓠꓬꓲꓽ ꓣꓳ ꓡꓰ ꓬꓲ ꓪꓽ ꓔꓯ ꓠꓴ ꓪꓽ ꓠꓬ ꓮꓸ ꓫꓵ ꓪꓴꓸ ꓠꓬꓲ ꓢꓯꓸ ꓡ ꓗꓷ ꓢꓴ ꓖꓳ ꓕꓲ ꓣꓳ ꓔꓯ ꓡꓱꓼ ꓜꓴ ꓗꓪ ꓧꓪ ꓡ ꓡ꓿ ꓬꓲ ꓕꓻ ꓟꓽ ꓔꓬꓳ꓿ ꓬꓲ ꓠꓽ ꓢꓯꓸ ꓬꓲꓼ ꓡꓳ꓿ ꓬꓲ ꓖ-ꓡꓲ-ꓡꓲ ꓗꓪ ꓔꓬ ꓢꓯꓼ ꓕꓯ ꓠꓴ ꓪꓽ ꓔꓯ ꓐꓯ ꓖꓶ ꓗꓷ ꓟ ꓔꓯ ꓓꓵꓽ ꓙꓽ ꓔ꓿ ꓠꓬꓲꓸ ꓠꓬꓲ ꓠꓬ ꓢꓲ ꓒꓽ ꓬꓰ-ꓢꓴ ꓫꓵꓻˍ ꓟ ꓗꓪ ꓐꓰ ꓢꓯꓸ ꓬꓲꓼ ꓡ ꓟ ꓦꓬꓼ ꓠꓬꓲ ꓠꓽ ꓛꓳꓼ ꓠꓬꓲ ꓥ ꓡꓳ꓿ ꓠꓽ ꓛꓳꓼ ꓠꓬꓲ ꓕꓯ ꓟꓶꓼ ꓘꓶꓼ ꓗꓪ ꓢꓲ ꓒꓽ ꓬꓰ-ꓢꓴ ꓫꓵꓻˍ ꓟ ꓗꓪ ꓐꓰ ꓢꓯꓸ ꓬꓲꓼ ꓡ ꓟ ꓑꓮꓲ ꓔꓯ ꓬꓰˍ ꓟ ꓥ ꓡꓳ꓿ ꓟꓴꓽ ꓗꓳꓸ ꓓꓵ ꓓꓵ ꓗꓪ ꓠꓽ ꓛꓳꓼ ꓠꓬꓲ ꓟꓶꓼ ꓘꓶꓼ ꓗꓪ ꓮꓽ ꓙꓵ ꓬꓰ ꓔꓬ ꓟ ꓥ ꓡꓳ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓠꓬ ꓫꓵꓻˍ ꓟ ꓗꓪ ꓐꓰ ꓢꓯꓸ ꓬꓲꓼ ꓡꓳ꓿ ꓟꓲ ꓠꓯ ꓗꓪ ꓢꓲ ꓒꓽ ꓬꓰ-ꓢꓴˍ ꓡꓰ ꓐꓰ ꓢꓯꓸ ꓬꓲꓼ ꓡ ꓢꓴ ꓮꓽ ꓟ ꓥ ꓟꓲ ꓟꓽ ꓙꓳ꓿ ꓢꓯꓸ ꓬꓲꓼ ꓡ ꓟ ꓠꓬ ꓣꓳ ꓙꓲ-ꓢꓴ ꓢꓲ ꓤ ꓐꓴ ꓐꓰ ꓟꓽ ꓓ ꓬꓸ ꓠꓬꓲ ꓚꓲˍ ꓟ ꓥ ꓡꓳ꓿ ꓙꓲ ꓠꓲꓹ ꓚꓰ ꓟ ꓥ ꓡꓳ꓿ ꓢꓲ ꓒꓽ ꓬꓰ-ꓢꓴ ꓫꓵꓻˍ ꓟ ꓗꓪ ꓐꓰ ꓢꓯꓸ ꓬꓲꓼ ꓡ ꓟ ꓟꓽ ꓙꓳˍ ꓠꓬ ꓣꓳ ꓐꓰ ꓮꓽ ꓔꓳ ꓔꓳ ꓗꓷ ꓡꓰꓳ꓿ ꓢꓲ ꓒꓽ ꓬꓰ-ꓢꓴ ꓫꓵꓻˍ ꓟ ꓗꓪ ꓐꓰ ꓢꓯꓸ ꓬꓲꓼ ꓡ ꓟ ꓟꓽ ꓙꓳˍ ꓠꓬ ꓣꓳ ꓙꓲ ꓔꓬ ꓟ ꓠꓬ ꓮꓽ ꓔꓳ ꓗꓷ ꓡꓰ ꓓꓴ ꓥꓳ꓿ ꓖꓳ ꓡꓱ ꓥ ꓟꓲ ꓢꓲ ꓒꓽ ꓬꓰ-ꓢꓴ ꓠꓬ ꓚꓵ ꓚꓵ ꓢꓯꓸ ꓬꓲꓼ ꓡꓳ꓿ ꓮꓽ ꓢꓳ ꓑꓸ ꓗꓪ ꓟꓴꓽ ꓗꓪ ꓝꓲ ꓓꓴ ꓠꓬꓲꓽ ꓣꓳ ꓡꓰ ꓟ-ꓖ-ꓓ-ꓡꓲ-ꓟ-ꓡꓲˍ ꓐꓰ ꓤ ꓟꓶ ꓜꓴ ꓔꓯ ꓐꓯˍ ꓟ ꓡꓰ ꓐꓰ ꓕꓲ ꓡꓰ ꓢꓲ ꓒꓽ ꓬꓰ-ꓢꓴ ꓠꓬ ꓡꓯꓼ ꓜꓴ ꓗꓪ ꓟꓽ ꓔꓬ꓿ ꓬꓲ ꓠꓬ ꓚꓵ ꓚꓵ ꓢꓯꓸ ꓬꓲꓼ ꓡꓳ꓿ ꓬꓲ ꓠꓬ ꓟꓴꓽ ꓗꓪ ꓗꓪ ꓓꓯ ꓙꓰꓳ꓿ ꓫꓵꓻ ꓗꓪ ꓐꓰ ꓢꓯꓸ ꓬꓲꓼ ꓡ ꓟ ꓢꓲ ꓒꓽ ꓠꓬ ꓣꓳ ꓔꓯ ꓕꓲ ꓞꓲꓼ ꓕꓲ ꓑ ꓞꓰꓼ ꓟꓬ ꓖꓶ ꓡ ꓓꓴ ꓥꓳ꓿ ꓖꓳ ꓟ ꓡꓰ ꓟꓽ ꓞꓲ ꓧꓪꓸ ꓡꓰˍ ꓟ ꓣꓱꓽ ꓛꓰ ꓔꓯ ꓥ ꓟꓲ ꓣꓳ ꓔꓯ ꓖꓶ ꓡ ꓓꓴ ꓥꓳ꓿